Tua hi, janhi Saibol lang, Yainganpupi lang kikaptona chu, na ngainom soh, na hetnom soh kei diu ahi in na. Chu thu chu neokhat kahung houlim ding tin, chu chungchang thu a hi kahung houlim masangin neokhat thu gasei inge katin. Meitei pao kan tho, kan ledoh ho ji ho hi ga kisei le. Keima hetdan, keima ngaidan tah kan ledoh jing cha chu lekhel, lekhel long tamtah hung um ji hin na. Mihem hi aki perfect jou pon hi jia hi, in kingaithem tu ding kiti min, tuman le tuan sei tam talouvin, lang Saibol lang thu chu gasei inge. Janhi chun, esan hon um dan hen gal kap dan hi min na. Ahin gal kap nau a hi, eiho lang hon reply abol hin, cha chun, akisukha, hilou le akitongkha vang chu um pon Pathen lungsetnan, amaho damsel in um uvin, akikapto chu na, asot poi, chomkhat vang chu henge, chu jeh a kikapto hin na, akisukha, ahilou le akitongkha, thi amang vang um sam poi ti chu, kan seidoh nom hin tin, chuban le amaho video vang khat hung viral chu, chu kan koi ding hin na, chu kan koi masanga kahung houlim ding chang chun, umdan hi Meira Paibi ho hin, hoitah cha ipi ham sepai hon anan tin u hin, chua chu Meira Paibi ho toh hi, sepai ho hi hung kiboi ahiuvin, chua chu hung kiboina u ipi dinga ka lampi u na khau ham, ipi dinga nei tin u ham, amahon ei kap u le keihon ka kap thei u chu lem tia hi lampi an tin uva, ajat jat a hung kihouvin chu, Kolpao a kihou ahiuvin, Kolpao toh Meitei pao kimix ahiuvin na, chong chu in vet khom ding tin na ve uvin lang chiteng le, live video a hi amahon hoitah in thu hong asei uvin na, Kolpao a hoitah kihou uvin chu hong chu in vet khom ding uvin tin, ipi le video chu na ve uvin lang, tuna dingin video chu hichan hin chai tang katin, ana ve jouse chunga kipa thu hung seiyin, chuban le tunung tuban jong le, nangho support na ka ngaicha jingin, nangho nei support lou a leng kei imacha kahi poi, hijeh chun nangho support na ka ngaicha jinge ti chu, ka viewers ho le ka subscriber ho chunga kahung phondoh e, jongle tunia dingin video chu hichan hin chai tang kate. ꯁꯤ ꯐꯩꯖꯤꯜꯂꯒ ꯊꯝꯃꯤꯁꯦ ꯌꯦꯡꯉꯨ꯫ ꯂꯝꯕꯤꯁꯤꯗ꯫ ꯂꯝꯕꯤꯁꯤꯗ ꯐꯩꯖꯤꯜꯂꯒ꯫ ꯑꯩꯈꯣꯏꯅ ꯉꯥꯡꯕꯒ ꯑꯝꯇ ꯇꯥꯗꯦ ꯌꯦꯡꯉꯨ꯫ ꯀꯔꯤ ꯀꯅꯥꯅ ꯍꯦꯟꯖꯤꯟꯕ ꯁꯤꯗ? ꯃꯣꯏꯅ ꯁꯥꯏꯂꯦꯟ ꯈꯣꯡꯖꯤꯜꯂꯒ ꯑꯩꯈꯣꯏꯅ ꯅꯣꯡꯃꯩ ꯀꯥꯞꯄ꯫ ꯆꯍꯤ ꯊꯥ ꯑꯃꯅꯤ ꯑꯅꯤ ꯆꯍꯤ ꯀꯌꯥ ꯁꯨꯔꯒꯦ ꯑꯩꯈꯣꯏ ꯉꯥꯡꯉꯛꯏꯁꯤꯕꯣ? ꯍꯣꯏ, ꯍꯣꯏ꯫ ꯃꯩ ꯒꯥꯔꯤꯁꯤ ꯆꯠꯇ꯭ꯔꯗꯤ ꯑꯩꯈꯣꯏ ꯃꯩ ꯊꯥꯗꯣꯛꯀꯅꯤ꯫ ꯃꯩ ꯊꯥꯗꯣꯛꯀꯅꯤ꯫ ꯃꯩ ꯊꯥꯗꯣꯛꯀꯅꯤ꯫ ꯑꯁꯤ ꯇꯧꯔꯨꯈꯤꯅꯨ ꯉꯥꯏꯈꯣ꯫ ꯉꯥꯏꯈꯣ꯫ ꯇꯞꯅ ꯍꯥꯏꯅ ꯇꯧꯔꯨꯈꯤꯅꯨ ꯉꯥꯏꯈꯣ꯫ ꯑꯩꯈꯣꯏꯅ ꯍꯥꯏꯕꯗꯤ ꯑꯩꯈꯣꯏ ꯁꯪꯒꯦꯅ ꯂꯩꯔꯤꯕ꯭ꯔꯥ? ꯁꯤꯒꯅꯦꯜ ꯄꯤꯔꯤ ꯅꯠꯇꯦ ꯃꯣꯏ ꯂꯥꯏꯠ ꯀꯥꯞꯄꯤꯁꯦ꯫ ꯍꯣꯏ꯫ ꯂꯥꯏꯠ ꯕꯟ ꯀꯔꯣ! ꯂꯥꯏꯠ ꯕꯟ ꯀꯔꯣ! ꯂꯥꯏꯠ ꯀ꯭ꯌꯨ ꯖꯂꯥ ꯍꯦ? ꯍꯥ? ꯂꯥꯏꯠ ꯕꯟ ꯀꯔꯣ! ꯍꯥꯏꯌꯣ꯫ ꯑꯩꯈꯣꯏ ꯁꯪꯒꯦꯅ ꯂꯩꯔꯤꯕ꯭ꯔꯥ? ꯑꯩꯈꯣꯏ ꯁꯪꯒꯦꯅ ꯂꯩꯔꯤꯕ꯭ꯔꯥ? ꯑꯩꯈꯣꯏꯗꯤ ꯉꯥꯏꯈꯣ, ꯏꯕꯨꯡꯉꯣ, ꯅꯪꯅ ꯍꯥꯏꯌꯣ, ꯏꯕꯨꯡꯉꯣ꯫ ꯃꯣꯏꯅ ꯀꯥꯞꯄꯗꯤ हमें पता है क्या करना है हमें, आप पीछे हो जाओ। ꯃꯣꯏꯅ ꯀꯥꯞꯄꯗꯤ ꯀꯥꯞꯄꯣꯏ꯫ उधर से फायरिंग करके आया, हम भी करेगा, ठीक है ना? इधर फायरिंग क्यों कर रहा है? बस गाड़ी से दूर रहो, जो बात करनी है ना, मैं क्या बोल रहा हूँ, आप बात करो, जो बात करनी है ना, बात करो, गाड़ी से दूर रहो बस। गाड़ी से दूर रहो, थोड़ा सा दूर हो जाओ गाड़ी से, कोई दिक्कत नहीं। गाड़ी में आप भी आ जाओ। ꯒꯥꯔꯤ ꯍꯜꯂꯛꯀꯦ ꯍꯥꯏꯕ꯫ ꯖꯜꯗꯤ, ꯖꯜꯗꯤ, ꯐꯥꯁ ꯀꯔꯣ꯫ ꯖꯜꯗꯤ꯫ ꯁꯤꯃꯣꯟꯗ, ꯁꯤꯃꯣꯟꯗ, ꯁꯤꯃꯣꯟꯗ ꯂꯣꯏꯌꯣ꯫ ꯁꯤꯃꯣꯟꯗ꯫ ꯃꯣꯏ ꯈꯣꯡꯖꯥꯏꯒꯤ ꯃꯤꯆꯪ ꯆꯪꯕꯅꯤ, ꯈꯣꯡꯖꯥꯏꯒꯤꯗ ꯂꯩꯔꯨꯔꯣ꯫ ꯑꯩꯈꯣꯏ ꯁꯤꯗ ꯂꯩꯕ ꯌꯥꯔꯣꯏ꯫ ꯍꯧꯖꯤꯛꯀꯤ CDO ꯀꯥꯡꯕꯨꯁꯤꯡꯗꯣ ꯃꯊꯪ next ꯑꯩꯈꯣꯏꯅ ꯆꯪꯉꯔꯣꯏꯗꯕꯅꯤꯀꯣ꯫ ꯁꯤ ꯆꯪꯍꯟꯕ ꯌꯥꯔꯣꯏꯀꯣ꯫ ꯃꯣꯏ ꯌꯥꯎꯗ꯭ꯔꯁꯨ ꯑꯩꯈꯣꯏ ꯀꯟꯕ ꯉꯝꯃꯦ꯫ ꯅꯨꯄꯤ ꯃꯩꯔꯥ ꯄꯥꯏꯕꯤꯁꯤꯡꯗꯣ ꯑꯩ ꯍꯧꯖꯤꯛꯀꯤ CDO ꯁꯤꯡꯗꯣꯀꯣ꯫ ꯁꯤꯗ ꯀꯔꯤꯅꯣꯝ ꯂꯩꯔꯦ꯫ ꯑꯩꯈꯣꯏ ꯂꯝꯄꯥꯛ ꯒꯥꯔꯤ ꯊꯠꯄꯩꯅꯦ꯫ ꯀꯔꯤ ꯂꯩꯒꯦꯕ? ꯒꯥꯔꯤ ꯊꯠꯂꯦꯅ ꯆꯠꯈꯤꯕꯅꯦꯕ꯫ ꯃꯤ ꯑꯁꯤꯗ ꯀꯔꯤꯅꯣꯝ ꯇꯧꯔꯦ꯫ ꯒꯥꯔꯤ ꯊꯠꯄꯩꯅꯦ, ꯒꯥꯔꯤ ꯊꯠꯄꯩꯅꯦꯕ꯫ ꯃꯌꯥꯏꯗ ꯑꯁꯤꯗ ꯀꯔꯤꯅꯣꯝ ꯇꯧꯔꯦ꯫ ꯑꯥꯔꯃꯤꯅꯅꯦ ꯑꯩꯈꯣꯏꯒꯤ ꯃꯤ ꯆꯪꯉꯛꯀꯦ ꯍꯥꯏꯕ ꯊꯠ ꯂꯩꯔꯦ ꯍꯥꯏꯕ꯫ ꯑꯗꯨꯒꯤ ꯑꯇꯣꯞꯄ ꯆꯠꯄꯅꯦ꯫ ꯄꯉꯥꯡ ꯉꯥꯡꯒꯅꯣꯕ꯫ ꯍꯥꯏꯔꯝꯃꯦꯕ, ꯍꯥꯏꯔꯝꯃꯦꯕ꯫ ꯃꯣꯏꯅ ꯑꯁꯤꯗ ꯒꯥꯔꯤ ꯊꯠꯂꯦ, just ꯂꯥꯛꯑꯣ, ꯆꯠꯈꯤꯕꯅꯦ꯫ ꯑꯉꯥꯡꯁꯤꯡꯁꯦ ꯂꯦꯡꯕ ꯌꯥꯗꯗꯅꯅꯦ ꯆꯠꯄꯩ ꯇꯧꯔ ꯃꯣꯏꯅ ꯒꯥꯔꯤ ꯊꯠꯆꯜꯂ ꯂꯩꯈ꯭ꯔꯦ꯫ ꯑꯗꯨꯅꯦꯕ ꯁꯤꯗ ꯅꯨꯄꯤ ꯃꯌꯥꯝ ꯀꯥꯔꯛꯄꯁꯦ꯫ ꯑꯗꯣ ꯁꯤꯗ ꯄꯨꯜꯂꯤꯁꯦ ꯑꯁ ꯀꯞꯁꯜꯂꯛꯑꯦ꯫ वो भी नहीं बोला है आप लोग। ꯌꯥꯔꯣꯏꯕ꯫ ꯑꯩꯈꯣꯏꯒꯤ ꯇꯧꯒꯦꯕ ꯑꯩꯈꯣꯏ꯫ ꯑꯗꯨ ꯌꯥꯝ ꯀꯥꯞꯄ ꯀꯦꯁꯄꯔ ꯃꯅꯨꯡꯗ ꯇꯣꯡꯁꯤꯜꯂꯒ꯫ ये हम कंट्रोल करेगा। अभी ये सब हम कंट्रोल करेगा। अभी इसको बाद में एक बार गोली मारा, इसको अब क्या करना है? क्या करेगा? तो क्या करना है? कब से फायर करेगा? कब से? उधर में, कब से फायर करेगा? कुकी लोग हैं। हम लोग जानता है तुम कुकी के लिए आए हैं। आप इसको कंट्रोल करो। ये हम कंट्रोल करें। कोई भी आदमी अंदर भी नहीं आएगा। कोई भी आदमी अंदर में नहीं जाएगा, हम कंट्रोल करेगा। आप लोग रक्षा करने के लिए आया है ना, सब आपको ड्यूटी है ना, जाओ, आपको ड्यूटी करो, हम करेगा, आपको कुछ नहीं करेगा। हम नहीं करेगा, ठीक है ना? आप लोग को ड्यूटी नहीं कर रहे, इसलिए हम गुस्सा या, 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 आप लोग ड्यूटी नहीं करे, इसलिए हम लोग आ रहे हैं, हाँ? इसलिए ये हम कंट्रोल करेगा। अभी फैर आगे ये करेगा। करेंगे या नहीं? बंदे हैं खड़े। ठीक है? आपका नाम तो बता दो। हमारा वीडियो बंद है ना? हाँ? Live, live, live कर रहे हैं। Live. Video ꯅꯝ ꯌꯥꯎꯔꯦ ꯐꯣꯟ꯫ ꯅꯝꯃꯤ, ꯅꯝꯃꯤ, ꯅꯝꯃꯤ꯫ ये हमारे, ये मेरा प्रॉपर्टी। ये मेरा प्रॉपर्टी है। ये फोन मेरा प्रॉपर्टी है। इस फोन में तुम्हारा पैसा नहीं है। ये मेरा प्रॉपर्टी है। जानता? ꯍꯧꯖꯤꯛꯁꯦ ꯀꯩꯅꯣꯝ ꯍꯥꯏꯒꯦꯕ꯫ ꯃꯣꯏꯅ ꯍꯟꯗꯛ ꯃꯔꯨ ꯀꯥꯕꯗ ꯃꯣꯏ ꯑꯦꯛꯁꯟ ꯇꯧꯒꯦ ꯍꯥꯏꯕꯅꯦꯕꯀꯣ꯫ ꯍꯦꯛ ꯁꯤꯗꯒꯤ ꯀꯨꯀꯤꯅ ꯃꯔꯨ ꯀꯥꯕꯗ ꯃꯣꯏ ꯇꯧꯗꯦꯕ꯫ ठीक है? झूठ बोल रहा है, झूठ बोल रहा है। झूठ, झूठ। झूठ बोला है। फौजी है, उधर से गोली मारा है, उधर से गोली मारा है, सब जानता है। हम लोग जानता है तुम कुकी के लिए आए। ꯅꯣꯏꯅ ꯐꯣꯟ ꯇꯧꯔꯝꯃꯤꯅ ꯀꯥꯞꯄꯔꯣꯏ꯫ ꯀꯥꯞꯄꯔꯣꯏꯕ ꯃꯣꯏꯅ꯫ ꯅꯣꯏ ꯑꯁꯦ ꯀꯥꯞꯄ ꯀꯥꯟꯗ ꯐꯣꯟ ꯇꯧꯔꯤꯗꯣ꯫ ꯑꯩꯈꯣꯏꯁꯦ ꯃꯣꯏꯗꯁꯨ ꯑꯣꯏꯔꯣꯏꯕ꯫ ꯀꯥꯞꯄꯔꯣꯏꯕ ꯍꯧꯖꯤꯛꯇꯤ ꯃꯣꯏ꯫ ꯀꯣ, ꯃꯣꯏꯁꯨ ꯑꯗꯨꯝ ꯗ꯭ꯌꯨꯇꯤꯅꯤ꯫ ꯑꯩꯈꯣꯏꯁꯨ, ꯅꯠꯇꯦ, ꯃꯣꯏꯁꯨ ꯗ꯭ꯌꯨꯇꯤꯅꯤ꯫ ꯃꯥꯅꯦ꯫ ꯑꯩꯈꯣꯏꯁꯨ, ꯅꯣꯏ ꯑꯗꯨꯝ ꯂꯩꯌꯨ, ꯒ꯭ꯌꯥꯟ ꯇꯥꯅ ꯇꯨꯃꯤꯟꯅ ꯇꯞꯊꯔ ꯂꯩꯌꯣꯕ꯫ ꯑꯗꯨꯕꯨ ꯌꯥꯔꯛꯇ꯭ꯔꯒꯗꯤ ꯃꯌꯥꯝ ꯑꯃ ꯂꯥꯛꯀꯅꯤꯗꯅ ꯑꯗꯨꯝ꯫ ꯑꯗꯨꯅꯦ ꯑꯩꯅ ꯍꯥꯏꯁꯦ꯫ ꯃꯊꯪ ꯑꯃꯨꯛ ꯍꯦꯛ ꯀꯥꯕꯗ ꯅꯣꯏ ꯑꯦꯛꯁꯟ ꯇꯧꯅꯗ꯭ꯔꯥ? ꯑꯦꯛꯁꯟ ꯇꯧꯗ꯭ꯔꯒꯗꯤ ꯅꯣꯏ ꯅꯨꯡꯉꯥꯏꯔꯣꯏꯀꯣ꯫ ꯑꯩꯈꯣꯏ ꯉꯝꯅꯕ, ꯑꯗꯨꯝ ꯉꯝꯅꯕ꯫ ꯃꯩ ꯊꯥꯗꯣꯛꯑꯁꯦ ꯍꯦꯛꯇ꯫ ꯑꯩꯈꯣꯏꯗꯤ ꯌꯥꯝ ꯈꯪꯗꯕꯒꯤ ꯇꯥꯏꯞ꯫ ꯑꯗꯨꯝ ꯍꯥꯏ ꯂꯩꯔꯝꯅꯤ꯫ ꯆꯩ ꯆꯥꯅꯦꯕ꯫ ꯃꯣꯏ ꯁꯤ ꯋꯥꯁꯦ ꯑꯗꯨꯝ ꯍꯥꯏ ꯂꯩꯔꯝꯅꯤ꯫ ꯑꯗꯨ ꯍꯥꯏꯁꯅꯣꯕ, ꯍꯧꯖꯤꯛ ꯅꯨꯡꯉꯥꯏꯅꯤ ꯃꯣꯏ꯫ गोली चलाओ, गोली चलाओ। मारो ना। मार, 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 मार। गोली चलाओ, गोली चलाओ। ꯀꯥꯞꯄꯣ, ꯀꯥꯞꯄꯣ ꯑꯝꯇ꯫ ꯑꯁ, ꯃꯔꯨ ꯊꯣꯡ ꯂꯣꯟꯁꯤꯜꯂ ꯃꯣꯏ ꯈꯣꯡ ꯂꯩꯅꯦ꯫ ꯃꯤ ꯀꯧꯁꯤꯜꯂꯛꯏꯅꯦꯕ, ꯈꯪꯉꯕ? ꯃꯤ ꯀꯧꯁꯤꯜꯂꯛꯏꯅꯦ, ꯃꯤ ꯀꯧꯁꯤꯜꯂꯛꯏꯅꯦꯕ꯫ ꯑꯇꯩ ꯅꯨꯡꯅ ꯊꯣꯝꯖꯤꯟꯒꯗꯕ, ꯄꯨꯔꯥ ꯄꯨꯔꯥ ꯄꯣꯗ꯭ꯔꯣ ꯄꯗ꯭ꯔꯥ꯫ ꯑꯩꯈꯣꯏꯒꯤ ꯃꯤꯁꯦ ꯊꯣꯛꯍꯟꯗꯕꯤꯅꯦ ꯃꯣꯏꯅ ꯇꯧꯔꯤꯁꯦ꯫ ꯃꯣꯏꯅ ꯈꯗ꯭ꯔꯛ ꯇꯧꯔꯤꯁꯦ꯫ ꯑꯗꯨ ꯌꯥꯔꯣꯏ ꯍꯥꯏꯕꯅꯤꯗ꯫ ꯈꯔ ꯁꯣꯛꯑ ꯈꯔ ꯀꯥꯏ ꯐꯗꯧꯅꯤ꯫ ꯑꯗꯨꯗꯨꯒꯤ ꯍꯥꯏꯒꯗꯕꯅꯦꯕ꯫ ꯃꯣꯏꯅ ꯀꯩꯁꯨ ꯈꯣꯡꯉꯅꯤ꯫ ꯃꯣꯏꯅ ꯁꯥꯏꯂꯦꯟ ꯈꯣꯡꯉꯩꯗ ꯑꯩꯈꯣꯏꯗꯤ ꯃꯤ ꯊꯣꯛꯄ ꯌꯥꯔꯔꯣꯏ꯫ ꯃꯣꯏꯅ ꯃꯤ ꯀꯧꯈꯠꯂꯛꯑꯃꯤꯅ꯫ ꯍꯥꯠꯀꯦ ꯁꯤꯅꯦꯕ ꯃꯣꯏꯅ꯫ ꯍꯧꯖꯤꯛꯇ ꯀꯥꯞꯄꯤꯗꯨ ꯅꯃꯥ꯫ ꯑꯗꯨꯅꯦ, ꯍꯧꯖꯤꯛ ꯀꯥꯞꯄꯩꯗꯣ ꯀꯥꯞꯄꯣꯗꯅ꯫ ꯑꯗꯨꯗꯤ ꯀꯥꯞꯄꯨꯗꯅ ꯃꯣꯏꯗꯣ꯫ ꯑꯗꯨꯅꯦ꯫ ꯃꯣꯏ ꯈꯛꯇ ꯌꯥꯔꯣꯏ ꯍꯥꯏꯕꯅꯤꯅ꯫ ꯌꯥꯔꯣꯏ, ꯑꯩꯈꯣꯏ ꯁ꯭ꯋꯥꯏꯗ ꯌꯧ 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 ꯄꯨꯜꯂ ꯂꯩꯅꯤ, ꯀꯩꯗꯧꯅꯤꯗ? ꯑꯗꯨ ꯆꯞ ꯃꯥꯟꯅꯩ ꯀꯩꯅꯣ꯫ ꯅꯨꯄꯤꯁꯨ ꯉꯥꯏ, ꯃꯥꯏ ꯃꯥꯏ ꯁꯟꯇꯤ ꯊꯥꯏ ꯍꯥꯏꯅ ꯂꯩ꯫